RVA ꓡꓲ-ꓢꓴ ꓢꓯꓼ ꓔꓯ ꓥ ꓠꓹ ꓔꓬ ꓟ ꓠꓱꓸ ꓠꓴꓽˍ ꓟ ꓮꓽ ꓐꓽ ꓮ ꓟ ꓐꓴˍ ꓐꓰ ꓬꓲꓼ ꓤ ꓠꓬꓲ ꓤ ꓐꓴ꓿ ꓕꓱ ꓕꓲ ꓚꓵꓹ ꓡꓲ ꓒꓬꓽ ꓐꓰ ꓫꓸ ꓕꓱˍ ꓟ ꓙꓲꓽ ꓗꓪ ꓠꓬ ꓗꓪ ꓛꓲˍ ꓐꓰ ꓶꓼ ꓗꓪ ꓡꓰ ꓫꓸ ꓕꓱˍ ꓟ ꓙꓴꓽ ꓔꓯ ꓟꓳꓸ ꓣꓳ ꓠ ꓠꓽ ꓓꓳ ꓬꓰ ꓡꓯ꓿ ꓕꓱ ꓟ ꓪꓰ-ꓓꓲ-ꓳ ꓔꓯ ꓟꓽ ꓫꓳꓹ ꓢꓲ ꓕꓯ ꓬꓴ-ꓚꓴ ꓗꓪ ꓠꓬ ꓢ-ꓢꓲ-ꓘꓪꓸ ꓬꓰ ꓢꓲ ꓖꓳ ꓟ ꓡꓰ ꓟꓽ ꓞꓲ ꓡꓯꓸ ꓐꓰ ꓫꓬꓹ ꓕꓱ ꓟ ꓔꓲ ꓫꓵꓽ ꓡꓰ ꓔꓲ ꓫꓵꓽ ꓔꓯ ꓣꓳ ꓬꓰ ꓖꓶ ꓓꓴ ꓬꓰ ꓡꓯ꓿ ꓡꓲ ꓒꓬꓽ ꓐꓰ ꓫꓸ ꓕꓱˍ ꓕꓯ ꓖꓪ ꓛꓲˍ ꓐꓰ ꓶꓼ ꓗꓪ ꓡꓰ ꓫꓸ ꓕꓱ ꓠꓹ ꓟ ꓣꓳ ꓚꓬ ꓡꓳ꓿ ꓞꓳ ꓫꓵꓽ ꓔꓲ ꓫꓵꓽ ꓡꓰ ꓔꓲ ꓫꓵꓽ ꓗꓪ ꓖꓪ ꓛꓲ ꓛꓲ ꓔ ꓟ ꓮꓽ ꓟꓬꓹ ꓫꓵꓽ ꓙꓳˍ ꓡꓳ꓿ ꓣꓳ ꓡꓲ-ꓢꓴ ꓠꓯꓸꓼ ꓗꓪ ꓠꓬ ꓗꓹ ꓟ ꓕꓱˍ ꓟ ꓕꓬꓳꓽ ꓔ ꓟ ꓪ ꓘꓰꓹ ꓥ ꓠꓬ ꓖꓪ ꓛꓲ ꓛꓲ ꓔ ꓟ ꓛꓬꓸ ꓥꓳꓽ ꓛꓬꓸ ꓔ ꓟ ꓛꓲ ꓡꓱ ꓡꓱ ꓡꓱˍ ꓟ ꓐꓰ ꓔꓱꓹ ꓐꓱꓽ ꓔꓶꓽ ꓔ ꓟ ꓕꓱ ꓡꓱ ꓫꓵꓽ ꓮꓽ ꓟꓬꓹ ꓫꓵꓽ ꓙꓳˍ ꓟ ꓥ ꓪ꓿ ꓠꓬꓲ ꓟ ꓡ ꓞꓳ ꓝꓱꓺ ꓑꓮꓲ ꓗꓪ ꓤ ꓫꓵꓽ ꓑꓮꓲ ꓗꓪ ꓘꓳꓼ ꓫꓵꓽ ꓑꓮꓲ ꓗꓪ ꓟꓬꓱꓽ ꓧꓪꓸ ꓡꓰˍ ꓟ ꓑꓮꓲ ꓗꓪ ꓫꓸ ꓙꓽˍ ꓟ ꓗꓪ ꓕꓱ ꓡꓱ ꓫꓵꓽ ꓑꓮꓲ ꓮꓽ ꓟꓬꓹ ꓫꓵꓽ ꓗꓪ ꓖꓪ ꓛꓲ ꓛꓲ ꓔ ꓟ ꓥ ꓪ꓿ ꓞꓳ ꓜꓴꓻ ꓡꓰ ꓛꓲ ꓔ ꓟ ꓙꓳ꓾ ꓬꓲ ꓜꓴꓻ ꓛꓲ ꓔ ꓟ ꓙꓳ꓾ ꓕꓲ ꓣꓳˍ ꓡꓰ ꓛꓲ ꓔ ꓟ ꓟꓲ ꓙꓳˍ ꓡꓳ꓿ ꓖꓪ ꓛꓲ ꓛꓲ ꓕꓯ ꓛꓲ ꓒꓯꓹ ꓟꓬꓽ ꓠꓬꓲ ꓣꓱꓽˍ ꓟ ꓥ ꓡꓳ꓿ ꓕꓲ ꓐꓽ ꓠꓬꓲꓽ ꓑꓲꓹ ꓕꓲ ꓐꓽ ꓢ ꓑꓲꓹ ꓡꓯꓼ ꓟꓲ ꓡ ꓗꓸ ꓠꓯꓸ ꓢ ꓫꓳ ꓕꓱ ꓡꓰ ꓛꓲ ꓔ ꓟ ꓮꓽ ꓟꓬꓹ ꓫꓵꓽ ꓙꓳˍ ꓡꓳ꓿ ꓗꓪ ꓛꓲ ꓛꓲ ꓔ ꓟ ꓠꓬ ꓕꓲ ꓟꓵꓽ ꓡꓰ ꓕꓲ ꓟꓵꓽ ꓟꓽ ꓪꓽ ꓡꓯꓽ ꓘꓳ ꓟꓽ ꓫꓱꓹ ꓡꓯꓽ ꓘꓳˍ ꓐꓷ꓿ ꓮꓽ ꓠꓱ ꓕꓯ ꓠꓬ ꓠꓲꓽ ꓔꓯ ꓖꓴ ꓢꓲ ꓖꓪ ꓛꓲ ꓛꓲ ꓔ ꓟ ꓥ ꓡꓳ꓿ ꓡꓲ-ꓢꓴ ꓶꓼ ꓗꓪ ꓠꓬ ꓮꓽ ꓘꓶꓸ ꓡꓳꓸ ꓐꓬ ꓟ ꓥ ꓡꓳ꓿ ꓶꓼ ꓗꓪ ꓠꓬ ꓕꓲ ꓟꓵꓽ ꓡꓰ ꓕꓲ ꓟꓵꓽ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓙꓳˍ ꓡꓳ꓿ ꓕꓱ ꓟ ꓠꓬ ꓟꓬꓽ ꓠꓬꓲ ꓐꓲ ꓜꓲꓼ ꓡꓰ ꓝꓲˍ ꓟ ꓥ ꓡꓳ꓿ ꓶꓼ ꓗꓪ ꓠꓯꓸꓼ ꓗꓪ ꓪꓴꓸ ꓕꓶꓻ ꓟꓶ ꓛꓲ ꓙ ꓡ ꓮꓸ ꓕꓽ ꓓꓱ ꓛꓬꓹ ꓔꓯꓹ ꓕꓱ ꓡꓱ ꓬꓰˍ ꓟ ꓠꓬ ꓫꓱꓹ ꓡꓯꓽ ꓘꓳˍ ꓡꓳ꓿ ꓤ ꓟꓶ ꓤ ꓥ ꓠꓬ ꓪꓴꓸ ꓕꓶꓻ ꓪꓴꓸ ꓙ ꓐꓵ ꓞꓶꓽ ꓟꓶ ꓛꓲ ꓬꓯꓼ ꓖꓪꓽ ꓪꓴꓸ ꓡꓶꓻ ꓕꓱ ꓡꓱ ꓫꓵꓽ ꓮꓽ ꓟꓬꓹ ꓫꓵꓽ ꓖꓪꓽˍ ꓟ ꓥ ꓪ꓿ ꓡꓲ-ꓢꓴ ꓶꓼ ꓖꓪꓽ ꓖꓪꓽ ꓢꓲ ꓖꓪ ꓛꓲ ꓛꓲ ꓠꓬ ꓮꓽ ꓘꓶꓸ ꓡꓳꓸ ꓐꓬ ꓟ ꓥ ꓪ꓿ ꓠꓲꓹ ꓟ ꓥ ꓟꓲ ꓢ ꓗꓸ ꓛꓲ ꓥ ꓟꓲ ꓗꓸ ꓛꓲ ꓪꓴꓸ ꓠꓬꓲ ꓥ ꓟꓲ ꓪꓴꓸ ꓠꓬꓲˍ ꓡꓳ꓿ ꓠꓬꓲꓸ ꓠꓬꓲ ꓠꓬ ꓣꓳ ꓙꓲ-ꓢꓴ ꓢꓲ ꓤ ꓒꓬꓱꓼ ꓡꓳ꓿ ꓪꓴ-ꓢ ꓔꓯ ꓫꓱꓸ ꓖꓶˍ ꓟ ꓗꓪ ꓶꓼ ꓖꓪꓽ ꓖꓪꓽ ꓢꓲ ꓖꓪ ꓛꓲ ꓛꓲ ꓡꓯ꓿ ꓣꓳ ꓡꓲ ꓒꓲ ꓠꓬ ꓬꓰ-ꓢꓴ ꓠꓯꓸꓼ ꓗꓪ ꓝꓮꓲ ꓔꓲ ꓧꓪꓹ ꓦꓵꓻ ꓗꓷ ꓢꓲ ꓙꓲ-ꓢꓴ ꓢꓲ ꓤ ꓡꓲ ꓢꓴ ꓡꓲ ꓒꓲ ꓗꓷ ꓡꓰꓳ꓿ ꓣꓳ ꓡꓲ ꓒꓲ ꓠꓬ ꓙꓲ ꓠꓲꓹ ꓐꓰ ꓫꓸ ꓕꓱ ꓠ ꓗꓹ ꓡꓳ ꓐꓯ ꓟꓴ ꓢꓷꓸˍ ꓟ ꓠꓬ ꓣꓳ ꓡꓲ ꓒꓲ ꓠꓬ ꓙꓲ ꓠꓲꓹ ꓠꓯꓸꓼ ꓗꓪ ꓝꓮꓲ ꓔꓲ ꓧꓪꓹ ꓦꓵꓻ ꓠ ꓗꓹ ꓡꓳ꓿ ꓙꓲ ꓠꓲꓹ ꓠꓯꓸꓼ ꓗꓪ ꓣꓱꓽ ꓠ ꓗꓹ ꓡꓳ꓿ ꓠꓲꓽ ꓖꓳ ꓢꓴ ꓣꓳ ꓠꓬ ꓙꓲ-ꓢꓴ ꓠꓯꓸꓼ ꓗꓪ ꓝꓴꓲ ꓔꓲ ꓟꓶ ꓡꓰ ꓠꓬ ꓙꓲ-ꓢꓴ ꓢꓲ ꓤ ꓒꓬꓱꓼ ꓡꓳ꓿ ꓡꓲ ꓒꓲ ꓥ ꓟꓲ ꓪꓽ ꓘꓴ ꓗꓸ ꓠꓬ ꓙꓲ-ꓢꓴ ꓢꓲ ꓤ ꓐꓴ ꓣꓱꓽˍ ꓟ ꓡꓲ ꓢꓴ ꓡꓲ ꓒꓲ ꓒꓬꓱꓼ ꓡ ꓪ꓿ ꓶꓼ ꓖꓪꓽ ꓖꓪꓽ ꓢꓲ ꓪꓸ ꓛꓲ ꓗꓪ ꓐꓰ ꓪꓴ-ꓢ ꓔꓯ ꓫꓱꓹ ꓖꓶ ꓓꓴ ꓬꓰ ꓡꓯ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿